ᑐᙵᓱᐃᓐᓇᐅᓚᐅᕐᒥᒋᑦᓯ, Lucy ᑐᓗᒑᕐᔫᔪᖓ, ᑕᕝᕘᓇ ᑐᓴᖅᑑᑦ ᐱᕙᓪᓕᐊᔪᙱᑦᑎᒍᑦ ᓴᖅᑭᔮᒃᑲᐅᑎᒋᔪᒍᑦ ᐅᓇᓖᑦ ᓄᓇᖓᓐᓂ. ᐅᓪᓗᒥᐅᔪᖅ ᐱᕙᓪᓕᐊᔪᑦ ᑖᒃᑯᐊ ᐅᖃᐅᓯᐅᓂᐊᖅᑐᑦ, ᐅᖃᐅᓯᕆᓚᐅᖅᑳᕐᓗᒋᑦ ᐳᓛᖅᑎᒋᓂᐊᖅᑕᒃᑲ ᑐᙵᓱᒃᑎᓐᓂᐊᖅᑕᕗᑦ. ᑖᒃᑯᐊ ᐅᖃᐅᓯᐅᓂᐊᖅᑐᑦ ᐊᕐᓇᐃᑦ ᓂᕕᐊᖅᓵᑦ ᒪᕐᕈᐃᓕᖅᑲᖓᔪᓂᒃ ᐃᓅᓯᓖᓪᓗ ᐊᕐᓇᒪᔪᑦ ᐅᖃᐅᓯᕆᓂᐊᕋᑦᑎᒍ. ᐳᓛᖅᑎᖃᕐᓂᐊᖅᖢᑕ ᑖᔅᓱᒥᖓ ᐸᐅᒃᑑᑎᒃᑯᓐᓄᑦ ᐃᒃᓯᕙᐅᑕᕆᔭᐅᔪᖅ ᓚᐃᓴ, ᐊᒻᒪᓗ ᑕᑉᐱᑲᓂ ᑲᑎᒪᕕᒡᔪᐊᕐᒥ ᑭᒡᒐᖅᑐᐃᔪᓲᖅ Lori Idlout ᐳᓛᖅᑎᒋᓂᐊᕐᒥᔭᕗᑦ ᐅᐊᑦᑎᐊᕈᒃᑲᓐᓂᖅ. ᑖᒃᑯᐊ ᐱᕙᓪᓕᐊᔪᑦ ᐅᖃᐅᓯᕆᓂᐊᕐᓂᑦᑎᓐᓂ ᓯᕗᓪᓕᕐᒥ ᑖᓐᓇ ᐅᖃᐅᓯᕆᔪᒪᔭᕋ, ᐃᓛ ᑐᙵᓱᒃᑎᑦᑐᒪᔭᕋ ᓚᐃᓴ ᐊᐅᓪᓚᓗᒃ-ᕙᑦᔅᑯ. ᑐᙵᓱᐃᓐᓇᐅᓚᐅᕆᑦ ᓚᐃᓴ, ᖁᔭᓐᓇᒦᒃ ᑕᕝᕙᓃᖃᑎᒋᒐᕕᙵ. ᖁᔭᓐᓇᒦᑦᑕᐅᖅ, ᖃᐃᖁᔨᓯᒪᒐᔅᓯ, ᑖᓐᓇ ᐅᓪᓗᖅ ᐃᖅᑲᐅᒪᔭᐅᓇᖅᑎᓪᓗᒍ, ᐃᖅᑲᐅᒪᖃᑎᒌᑦᑎᓪᓗᑕ ᑕᐃᒃᑯᐊ ᐊᓯᐅᖃᑦᑕᖅᓯᒪᔪᐃᑦ ᐊᖏᕐᕋᕐᓂᑰᙱᑦᑐᐃᑦ ᐊᒻᒪᓗ ᐃᓄᐊᖅᑕᐅᓂᑯᐃᑦ ᐊᕐᓇᓂ ᐱᔾᔪᑎᖃᖅᓱᑕ ᐅᓪᓗᖃᕋᑦᑕ ᑖᓐᓇ ᐱᒻᒪᕆᐅᓪᓗᓂ ᐅᕙᑦᑎᓐᓂ ᐃᓄᓐᓄᑦ, ᓇᒥᑐᐃᓐᓇᖅ, ᓄᓇᕗᒻᒥᑐᐃᓐᓇᐅᙱᑦᑐᖅ ᑭᓯᐊᓂ ᓇᒥᓕᒫᖅ ᓄᓇᓂ ᐊᓯᐅᖃᑦᑕᖅᓯᒪᔪᐃᓪᓗ ᐃᓄᐊᖅᑕᐅᓂᑯᐃᑦ ᐱᔾᔪᑎᒋᓪᓗᒍ ᑕᒫᓃᒃᑲᑦᑕ. ᖁᔭᓐᓇᒦᒃ. ᑖᒃᑯᐊ ᐅᖃᐅᓯᕆᒃᑲᓐᓂᕐᓗᒋᑦ ᑲᓇᑕᓕᒫᒥ ᐊᐅᐸᖅᑐᒥ ᐊᑐᖅᑐᑦ ᐅᔾᔨᕈᓱᒃᖢᑎᒃ ᑖᒃᑯᓂᖓ ᐊᓯᐅᓂᑯᐃᑦ ᐅᕝᕙᓗ ᐅᕝᕙ ᐊᖏᕐᕋᙱᓐᓇᖅᑐᕕᓃᑦ ᐃᓄᐊᖅᑕᐅᔪᕕᓃᓪᓘᓐᓃᑦ. ᑖᔅᓱᒪ ᒥᒃᓵᓄᑦ ᐅᖃᐅᓯᕆᒃᑲᓐᓂᕈᓐᓇᖅᐱᐅᒃ? ᖃᓄᐃᓐᓇᖅ ᒪᒥᐊᓇᖅ. ᑲᔪᓯᓚᖓ. ᐄ, ᖁᔭᓐᓇᒦᒃ. ᐄ, ᑖᓐᓇ ᐊᒥᓱᓄᑦ ᐃᓕᓴᕆᔭᐅᓯᒪᓕᖅᑐᖅ MMIWG-ᓚᔭᕗᑦ ᐅᓪᓗᒥᒧᑦ, ᑕᐃᒪᓐᓇ ᑐᓴᖅᑕᐅᖃᑦᑕᓕᖅᓱᓂ ᐊᖏᓪᓕᓯᒪᔪᖅ ᐃᓛ ᑕᒪᐅᖓᐃᓐᓈᖅᓯᒪᖅᑯᙱᑕᕘᒐᓗᐊᖅ ᐃᓚᖓᒍᑦ ᑲᔪᓯᓂᖃᕆᐊᖃᖅᑐᖅ ᓇᓗᓇᙱ ᑲᓇᑕᒥ ᐱᓂᕐᓗᒃᑕᐅᖃᑦᑕᕐᓂᑯᕈᓘᔭᐃᑦ ᐊᒥᓲᒻᒪᑕ ᑖᓐᓇ ᓴᖅᑭᕋᑖᕐᓂᑯᖅ ᐊᒥᓱᐃᑦ ᐊᕐᓇᐃᑦ ᐊᓯᐅᖃᑦᑕᖅᓯᒪᔪᐃᑦ ᑕᒪᐅᖓᐃᓐᓈᖅᓯᒪᔪᓪᓗ ᐊᖏᕐᕋᕐᓂᑰᙱᑦᑐᐃᑦ ᐃᓄᐊᖅᑕᐅᓂᑯᐃᑦ, ᐃᓚᖏᑦ ᑕᒪᐅᖓᐃᓐᓈᖅᓯᒪᖅᑰᔨᖃᑦᑕᖅᓯᒪᒻᒪᑕ ᐃᔅᓯᓐᓈᕿᔭᐅᓪᓗᑎᒃ ᕿᓂᖅᑕᐅᓂᖏᑦ, ᐃᓄᐊᖅᑕᐅᑉᐸᑕᓘᓐᓃᑦ ᖃᓄᖅ ᖃᐅᔨᓴᖅᑕᐅᓂᑰᙱᑦᑐᐃᑦ ᐱᔭᕇᖅᓯᒪᙱᓐᓂᑯᖏᑦ, ᐱᒻᒪᕆᐊᓘᒻᒪᑦ ᑲᓇᑕᒥ ᓇᒥᑐᐃᓐᓇᖅ calls to action-ᓚᔭᐅᒍᑎᖃᓕᖅᓱᓂ, ᖃᓄᐃᓕᐅᖅᑕᐅᒋᐊᖃᕆᐊᖃᕐᓂᖓ ᕿᓂᖅᑕᐅᒋᐊᓕᓪᓗᓂ ᒪᑯᐊ ᕿᓅᑎᒋᓯᒪᓕᕋᑦᑎᒍ calls to action-ᓚᓕᖅᑕᕗᑦ government-ᑐᖃᒃᑯᓐᓄᑦ ᑖᓐᓇ Truth and Reconciliation-ᑯᑦ ᓴᖅᑭᓯᒪᓪᓗᓂ ᐅᓂᒃᑳᖓᑎᒍᑦ government-ᑐᖃᒃᑯᓐᓄᑦ ᕿᓅᑎᒋᓯᒪᔭᕗᑦ ᐅᓪᓗᒥᒧᑦ. ᑖᒃᑯᐊ ᐱᔾᔪᑎᒋᓪᓗᒋᑦ ᐅᓪᓗᒥ ᓱᓕ ᐊᑐᕋᑦᑎᒍ, ᐃᓄᐊᖅᑕᐅᖃᑦᑕᖅᑐᐃᓪᓗ ᓱᓕ ᐊᕐᓇᐃᑦ ᐊᒻᒪᓗ ᕿᓂᖅᑕᐅᔪᐃᑦ ᑕᕝᕙᐅᒻᒪᑕ ᓱᓕ. ᒪᒥᐊᓇᖅ. ᑖᒃᑯᐊ ᒐᕙᒪᑐᖃᒃᑯᓐᓄᑦ ᑮᓇᐅᔭᐃᑦ ᑐᒃᓯᕋᐅᑎᒋᕙᒃᑕᓯ ᑲᔪᓯᑎᑕᐅᓚᖓᕚ? ᐅᕝᕙᓗ ᐋᒃᑲ. ᖃᓄᖅ? ᑕᕝᕙ ᑕᖅᑭᐅᓚᐅᖅᑐᒥ ᓈᓚᓚᐅᖅᓱᑕ government-ᑐᖃᒃᑯᑦ ᓄᑖᓐᓂᒃ ᑮᓇᐅᔭᐃᑦ ᓴᖅᑮᓕᕌᖓᑕ ᐊᒻᒪᓗ ᐃᓱᓕᑎᓕᕌᖓᑕ March 31 ᐊᓂᒍᓚᐅᖅᑎᓪᓗᒍ ᑐᓴᓚᐅᖅᓱᑕ, ᑖᒃᑯᐊᒎᖅ ᑲᔪᓯᑎᑕᐅᓂᖃᕐᓂᐊᙱᒻᒪᑕ, ᖃᓪᓗᓈᖅᑎᑐᑦ sunset-ᓚᔭᐅᔪᐃᑦ, ᐃᓱᓕᑎᑕᐅᔪᐃᑦ, ᑖᒃᑯᐊ ᐱᓕᕆᖃᑎᒋᓂᐊᖅᓯᒪᔭᕗᑦ government-ᑐᖃᒃᑯᓪᓗ ᐅᕙᒍᓪᓗ Truth and Reconciliation-ᑯᑦ ᓴᖅᑭᑕᐅᓚᐅᖅᓯᒪᑎᓪᓗᒋᑦ ᑖᕘᓇ ᐱᕕᖃᖅᓱᑕ, ᐱᔾᔪᑎᖃᖅᓱᑕᓗ ᐱᒋᐊᕐᕖᓪᓕᓯᒪᒐᑦᑎᒍ calls to action-ᓚᔭᐅᔪᐃᑦ. ᑖᒃᑯᐊ ᕿᓂᕐᓃᓪᓘᓐᓃᑦ ᑐᓴᕋᓱᐊᕐᓂᒃ ᓇᒥᓪᓗ ᒪᑯᐊᕈᓘᔭᐅᒻᒪᑕ ᐅᓪᓗᒥᒧᑦ. ᐃᓱᓕᑎᑕᐅᓕᖅᑎᓪᓗᒋᑦ ᐅᒃᑯᐊᖅᑐᒍᑦ, ᑭᓯᐊᓂ ᐱᓕᕆᖃᑎᖃᕈᒪᔪᒍᑦ ᓱᓕ government-ᑐᖃᒃᑯᓐᓂ ᓇᒥᑐᐃᓐᓇᖅ, ᓄᓇᕗᑦ government-ᓘᓐᓃᑦ, ᑲᑐᔾᔨᖃᑎᒌᑦᑐᓂᓘᓐᓃᑦ, ᑖᒃᑯᐊ ᐱᒻᒪᕆᐊᓘᒻᒪᑕ ᐅᓪᓗᒥᒧᑦ ᐊᑐᕋᑦᑎᒍ ᓱᓕ, ᕿᒫᕕᖃᕈᑦᑕᓘᓐᓃᑦ ᐅᕝᕙᓘᓐᓃᑦ ᐊᕐᓂᐊᕕᓕᐊᕆᐊᖃᖅᐸᑕ ᒪᑯᐊᕈᓘᔮᓘᒻᒪᑕ ᐱᓕᕆᔭᕗᑦ, ᐃᓛ ᐊᑐᖅᑕᕗᑦ ᓱᓕ ᐅᓪᓗᒥ. ᑭᓯᐊᓂ ᐃᓱᓕᑎᑕᐅᑎᓪᓗᒋᑦ ᑖᒃᑯᐊ ᕿᓂᕐᓃᓪᓘᓐᓃᑦ ᐆᑦᑑᑎᒋᓪᓗᒍ ᐅᖃᖅᓯᒪᑯᓗᙱᑦᑑᒐᓗᐊᖅ ᑕᐃᒪᓐᓇ, ᑭᓯᐊᓂ ᐱᓕᕆᐊᒃᓴᕗᑦ ᐊᒥᓱᐊᓘᒻᒪᑕ, 14-ᖑᓪᓗᑎᒃ ᑖᒃᑯᐊ ᐊᒃᓱᕉᑎᒋᓯᒪᔭᕗᑦ ᐅᓪᓗᒥᒧᑦ ᐃᓪᓗᓕᕆᓃᓪᓗ, Justice and Policing, ᓲᕐᓗ ᐃᖅᑲᖅᑐᐃᕕᒃᑯᑦ ᐱᓕᕆᓂᖃᖅᐸᑕᓘᓐᓃᑦ ᐊᒻᒪᓗ ᐃᓅᑦᑎᐊᕋᓱᐊᕐᓂᕐᒧᑦ, Health and Wellness-ᓚᔭᐅᔪᐃᑦ, ᐊᒻᒪᓗ ᖃᓄᖅ ᐃᑲᔫᑎᒃᑲᓐᓂᕈᓐᓇᖅᑐᐃᑦ ᐃᓚᒌᓐᓄᑦ, ᕿᑐᕐᖓᕇᓐᓄᑦ, ᐅᓪᓗᒥᒧᑦ ᑖᒃᑯᐊ ᖃᐅᑕᒫᖅᓯᐅᑎᐅᒻᒪᑕ, ᐃᓱᓕᑎᑕᐅᓕᖅᑎᓪᓗᒋᑦ ᖃᓄᒃᑲᓐᓂᖅ, ᖃᓄᒃᑲᓐᓂᓪᓕ ᑲᔪᓯᕋᔭᕋᑦᑕ. ᖃᓄᐃᒻᒪᒃᑭᐊᖓᐃ ᓄᖅᑲᖅᑎᑕᐅᕙᑦ? Government-ᑐᖃᒃᑯᑦ ᓇᓗᓇᓲᖑᒻᒪᑕ ᐅᓪᓗᒥᒧᑦ, ᐃᓚᒋᐊᖅᓯᑉᐸᔅᓱᑎᒃ ᐊᕘᓇ ᐱᓕᕆᓂᐊᖅᑕᖏᓐᓂᒃ programs, projects-ᓂᓪᓘᓐᓃᑦ ᐃᓚᖏᓐᓂᒃ ᑭᐱᓯᕙᔅᓱᑎᒃ. ᑖᓐᓇᓕ ᖁᐊᖅᓵᕈᑎᒋᓚᐅᕐᒥᔭᕗᑦ ᖃᓄᐃᒻᒪᑦ calls to action-ᖃᖅᑎᓪᓗᑕ Truth and Reconciliation-ᑯᑦ ᐃᓱᓕᑎᑕᐅᑳᓪᓚᒻᒪᖔᑕ ᖃᓄᐃᒻᒪᑦ. ᐅᓪᓗᒥᒧᑦ ᑐᑭᓯᑦᑎᐊᙱᑕᕗᑦ ᕿᓅᑎᒋᔭᕗᑦ ᓱᓕ. ᑖᒃᑯᐊ ᐅᕙᒍᑐᐊᖑᙱᒻᒪᑦ ᑲᑐᔾᔨᖃᑎᒌᔅᓱᑕ ᕿᒫᕕᖃᖅᑐᐃᓪᓘᓐᓃᑦ, ᐊᕐᓇᓂᓪᓘᓐᓃᑦ, ᕿᑐᕐᖓᕇᓂᓪᓘᓐᓃᑦ, ᐱᓕᕆᖃᑎᒌᑦᑐᐃᑦ, ᑕᒪᐅᙵᐃᓈᖅᑰᔨᒐᑦᑕ ᑖᒃᑯᓂᖓᓴᐃᓐᓇᖅ ᐃᑲᔪᕋᓱᐊᕋᑦᑕ ᐃᓚᒌᓐᓂᒃ, ᓄᓇᕗᒻᒥᐅᑕᕐᓂᒃ, ᐃᓄᐃᑦ ᓄᓇᖏᓐᓃᑦᑐᓂᒃ, 51-ᖑᒻᒪᑕ ᐃᓄᐃᑦ ᓄᓇᖓᓚᔭᕗᑦ, ᓄᓇᕗᒻᒥᑐᐃᓐᓇᐅᙱᒻᒪᑕ, ᐊᒥᓱᐊᓗᐃᑦ ᐱᔨᑦᓯᕋᑦᑎᒍ. ᐃᓚᖏᑦ ᓅᖃᑦᑕᕐᓂᑯᐃᑦ, ᐃᓚᒌᑦ ᕿᓂᖅᓱᑎᓪᓘᓐᓃᑦ, ᑕᒪᐅᙵᐃᓈᖅᓯᒪᒻᒪᑕ ᖃᓄᐃᒻᒪᑭᐊᖅ ᐃᓱᓕᑎᑕᐅᑳᓪᓚᒻᒪᑕ ᑭᓯᐊᓂ ᓄᖅᑲᔾᔮᙱᑕᕗᑦ ᕿᓅᑎᒋᔭᕗᑦ, ᑖᒃᑯᐊ ᐃᑲᔪᖅᑕᐅᒍᑎᒋᒐᓱᐊᖅᑕᕗᑦ. ᖃᓄᕐᓕᑭᐊᖅ ᐃᓅᖃᑎᕗᑦ ᐃᑲᔪᖅᓱᕈᓐᓇᖅᐸᑦ ᐃᓕᔅᓯᓐᓂᒃ ᐸᐅᒃᑑᑎᒃᑯᑦ ᑎᒥᐅᓪᓗᑎᒃ? ᐸᐅᒃᑑᑎᒃᑯᑦ ᓴᖅᑭᓯᒪᔪᐃᑦ 40-ᓂᒃ ᐊᕐᕌᒍᓂ ᑕᒫᓃᓕᖅᑐᖅ, ᐱᔨᑦᓯᕐᓂᕐᒧᑦ, ᓂᐱᐅᒐᓱᐊᕐᓂᕐᒧᑦ, advocacy-ᓚᔭᐅᔪᖅ. ᑐᕌᖅᑎᒍᓐᓇᖅᑕᕗᑦ ᐃᑯᓄᖓ or advocacy, ᐱᔨᑦᓯᐅᑎᒐᑦᑕ ᐊᕐᓇᓂᒃ, ᐃᓚᒌᓐᓂᓪᓘᓐᓃᑦ, ᐊᒻᒪᓗ ᖄᒃᑲᓐᓂᐊᒍᑦ ᕿᑐᕐᖓᕇᓐᓂᒃ ᐃᕐᓂᒋᔭᐅᔪᓂᓪᓘᓐᓃᑦ ᒪᑯᓂᖓ ᐃᑲᔪᕋᓱᐊᕋᑦᑕ ᐃᓚᒌᓐᓂᒃ. Advocacy group-ᖑᒐᓗᐊᖅᓱᑕ, ᓂᐱᐅᒐᓱᐊᖅᑐᒍᑦ ᑖᒃᑯᓄᖓ ᑕᒪᐅᙵᐃᓈᖃᑦᑕᖅᑐᓄᓪᓘᓐᓃᑦ, ᐃᑲᔪᖅᑕᐅᙱᓗᐊᖅᑐᓄᓪᓘᓐᓃᑦ, ᐊᕐᓇᓄᓪᓘᓐᓃᑦ, ᐋᓐᓂᖅᓱᒐᐅᑉᐸᑕᓘᓐᓃᑦ, ᑕᐃᒪᓐᓇ ᕿᒪᑦᑕᐅᓂᑰᑉᐸᑕᓘᓐᓃᑦ, ᑕᒪᐅᙵᐃᓐᓇᖅ ᖃᓄᖅᑑᕋᓱᐊᕐᓂᕐᒥᒃ, advocacy group ᓂᐱᐅᒐᓱᐊᖅᑐᒍᑦ, ᑭᓯᐊᓂ ᑐᕌᖅᑎᒍᓐᓇᖅᓱᑕ, ᓇᒧᙵᒃᑲᓐᓂᕈᓐᓇᕐᒪᖔᑕ, ᖃᓄᒃᑲᓐᓂᖅ ᐃᑲᔪᖅᑕᐅᒍᓐᓇᕐᒪᖔᑕ, ᑖᒃᑯᐊ ᑕᐃᒪᓐᓃᑦᑑᒐᓗᐊᖅ ᑭᓯᐊᓂ ᓂᐱᐅᓂᖅᓴᐅᒐᓱᐊᖅᑐᒍᑦ ᑐᓴᖅᑕᑦᑎᓐᓂᒃ ᐅᓪᓗᒥᒧᑦ. ᖃᑦᑎᐊᕈᒥᓇᐅᒐᓗᐊᖅ. ᑕᐃᒪᓐᓇᐃᓕᖓᑎᓪᓗᒍ ᑕᐃᒪ ᐃᓄᖕᓂᒃ ᐃᓚᒋᔭᐅᔪᓂᒡᓘᓐᓃᑦ, ᐃᓚᐃᖅᑐᕕᓃᕐᓂᒃ, ᕿᓂᖅᑐᓂᒡᓘᓐᓃᑦ, ᖃᓄᖅ, ᐅᖃᓗᒡᕕᐅᓲᖑᕕᓯ, ᑎᑎᕋᕐᕕᐅᓲᖑᕕᓯᓗ, ᑭᒡᒐᖅᑐᐃᖁᔭᐅᓪᓗᓯ? ᐄ, ᓲᖃᐃᒻᒪ ᓇᒧᙵᕐᕕᔅᓴᖃᓗᐊᙱᒻᒪᑦ, ᐊᓯᐅᔨᓯᒪᓪᓗᓂ, ᐃᓚᒌᑦᑐᐃᑦ ᖃᔅᓰᓐᓇᐅᒐᓗᐊᖅᐸᑕ or ᖃᔅᓯᑲᓪᓚᐅᖅᐸᑕ ᐃᑲᔪᖅᑕᐅᔭᕆᐊᖃᕐᒪᑕ, ᑐᕌᕐᕕᐅᖃᑦᑕᖅᑐᒍᑦ ᓱᓕ ᐃᖅᑯᓪᓕᐅᑎᓂ ᐊᐱᖅᑯᑎᔅᓴᓂ ᖃᓄᒃᑲᓐᓂᖅ, ᐱᔨᑦᓯᕐᓂᕗᑦ ᓇᒥᓕᒫᕐᒪᑦ, ᐱᕕᑭᑦᑑᓪᓗᑕᓗ ᕿᒫᕕᖃᐅᕋᓗᐊᖅᓱᑕ, ᐊᕗᖓᖃᐃ ᐊᐅᓪᓚᖅᑎᒍᓐᓇᙱᔅᓱᑎᓪᓗᒍ ᑐᕌᖅᑎᒍᓐᓇᖅᑕᕗᑦ ᐃᓄᓕᕆᔨᒃᑯᓄᓪᓘᓐᓃᑦ Health and Social Services-ᓄᑦ ᒪᑯᓄᖓ, ᑭᓯᐊᓂ ᐱᕕᑭᑦᑑᖃᑦᑕᖅᑐᒍᑦ, ᑭᓯᐊᓂ ᐃᑲᔪᕋᓱᐊᖃᑦᑕᖅᑕᕗᑦ ᓇᒧᙵᒃᑲᓐᓂᕈᓐᓇᕐᒪᖔᑕ ᐃᑲᔪᖅᑕᐅᓂᕐᒧᑦ. ᑕᐃᒪᓐᓃᑦᑐᒍᑦ ᑐᓴᖃᑦᑕᖅᑐᒍᑦ ᐅᓪᓗᒥᒧᑦ ᖃᓄᒃᑲᓐᓂᖅ ᐃᑲᔪᖅᑕᐅᒍᓐᓇᕐᒪᖔᑕ. ᑖᒃᑯᐊ ᓄᐊᔅᓱᑎᒍᑦ, ᓄᐊᑐᐃᓐᓇᙱᔅᓱᑎᒍᑦ ᑐᓴᖅᑕᕗᑦ ᐊᔅᓱᕉᑎᒋᖃᑦᑕᕋᑦᑎᒍ ᐱᓕᕆᔭᑦᑎᓐᓂ ᐊᒻᒪᓗ government ᓇᒥᑐᐃᓐᓂ, government-ᑐᖃᐅᑉᐸᑕᓘᓐᓃᑦ, ᓄᓇᓕᓐᓂᓘᓐᓃᑦ, community government, ᐅᕝᕙᓘᓐᓃᑦ territorial government. ᑖᒃᑯᐊ ᐱᓕᕆᖃᑎᒋᓪᓗᒍ ᑕᕝᕙ ᑐᓴᓚᐅᖅᑕᕗᑦ ᐅᓚᒍᑎᒋᓪᓗᑎᒍ ᑐᓂᖃᑦᑕᕐᒥᔭᕗᑦ ᖃᓄᖅ ᐱᓕᕆᒐᓱᐊᖅᑕᕗᑦ ᐃᑲᔪᖅᑕᐅᔭᕆᐊᓖᑦ ᓱᓕ ᑕᕝᕙ ᐅᓚᒍᑎᓂ ᐱᖃᑦᑕᕋᑦᑕ ᑕᒪᐅᙵᐃᓈᖃᑦᑕᙱᑦᑐᐃᑦ ᑖᒃᑯᐊ ᐱᔨᑦᓯᕋᓱᐊᖅᑕᕗᑦ. ᑕᐃᒪᐃᑎᓪᓗᒍ ᑲᓇᑕ ᐊᖏᔪᐊᓘᖕᒪᑦ ᐊᒻᒪᓗ ᐊᕕᒃᑐᖅᓯᒪᔪᑦ provinces ᐊᒻᒪᓗ territories, ᓄᓇᕕᒃᒥᑦ, ᓛᕐᕋᑐᕐᒥᐅᑦ, ᓄᓇᕗᒻᒥᐅᑦ, ᐊᒻᒪᓗ Northwest Territories, provinces-ᑐᑦ ᑖᒃᑯᐊ ᐸᓖᓯᖏᑦ ᐳᑭᖅᑕᓖᑦ ᐊᕕᒃᑐᖅᓯᒪᔭᖏᓐᓂᒃ ᒪᓕᒃᖢᑎᒃ ᓇᓗᓇᐃᓲᖑᖕᒪᑕ, ᐃᓛ ᑭᒡᒐᖅᑐᐃᓲᖑᖕᒪᑕ ᐃᓄᖕᓂᒃ ᐅᕝᕙᓗ ᐃᓅᖃᑎᑦᑎᓐᓂᒃ. ᑖᒃᑯᐊ ᐳᑭᖅᑕᓖᑦ ᐃᓕᔅᓯᓐᓂᒃ ᐸᐅᒃᑑᑎᒃᑯᓐᓂᒃ ᐃᖅᑲᓇᐃᔭᖃᑎᖃᕋᓱᓲᖑᕙᑦ ᕿᓂᖅᑐᖃᖅᑎᓪᓗᒍ, ᐃᓄᐊᖅᑕᐅᔪᖃᖅᑎᓪᓗᒍᓘᓐᓃᑦ ᓇᓗᓇᐃᕌᖓᔅᓯ? ᐱᓕᕆᖃᑎᒋᒍᓐᓇᖅᑕᕗᑦ ᑭᓯᐊᓂ ᓇᓂᓯᓂᕐᒧᑦ ᑖᕗᙵᑐᕌᕐᓗᒍ ᑕᐃᒪᓐᓇᑯᓘᙱᒻᒥᔪᖅ. ᑖᒃᑯᐊ ᐃᖅᑯᓪᓕᐅᑕᐅᓯᒪᔪᐃᑦ, ᐅᓪᓗᒥ ᕿᓅᑕᐅᓯᒪᔪᐃᑦ ᑐᓴᐅᒪᖃᑦᑕᖅᑕᕗᑦ ᐊᔅᓱᕉᑎᒋᒃᑲᓐᓂᖅᓱᑎᒍ ᑲᑎᒪᓂᒃᑯᑦ. ᐊᑏ ᑕᕝᕙ ᑐᓴᓚᐅᖅᑕᕗᑦ ᐃᑲᔪᖅᑕᐅᓯᒪᙱᑦᑐᐃᑦ, ᐱᓕᕆᖃᑎᒋᒃᑲᓐᓂᕆᐊᖃᖅᑐᒍᑦ ᓚᒍᓐᓇᖅᑕᕗᑦ ᑭᓯᐊᓂ ᕿᓂᖃᑎᒋᒍᓐᓇᙱᑦᑕᕗᑦ ᐆᑦᑑᑎᒋᓗᒍ. ᑖᒃᑯᐊ ᐊᑦᑐᐊᓂᖃᕋᓗᐊᖅᓱᑕ ᑭᓪᓕᖃᕐᒥᒻᒪᑦ, ᓲᖃᐃᒻᒪ ᐱᓕᕆᔭᖏᑦᑕᐅᖅ ᐱᒻᒪᕆᐊᓘᒻᒪᑕ ᓇᒻᒥᓂᑦᑕᐅᖅ ᐱᓕᕆᔭᖏᓐᓂᒃ ᒪᓕᒐᖃᕐᒪᑕ. ᑕᐃᒪᓐᓇᑯᓗᒃ ᕿᓂᕐᓂᖅᐸᑕᓘᓐᓃᑦ ᑖᓐᓇ ᑲᙳᓇᖅᑐᒃᑯᑦ ᐱᓕᕆᒻᒪᒍᑦᑕᐅᖅ ᓇᒻᒥᓂᖅ. ᑕᒃᑯ 5 years ᐅᑕᖅᑭᓕᖅᑐᒍ ᑐᓴᓚᐅᖅᓯᒪᙱᑦᑐᒍᑦ ᓚᒍᓐᓇᖅᑕᕗᑦ ᐱᒋᐊᓚᐅᖅᓯᒪᑉᐸᑕ. ᐃᓛᓐᓂᒃᑯᑦ ᑐᓴᐅᒪᖃᑦᑕᕋᑦᑕ 30-ᓂᒃ ᐊᕐᕌᒍᓂᒃ ᕿᓂᖅᑕᐅᔪᖃᓚᐅᖅᑐᖅ, ᑐᓴᓚᐅᖅᑕᕗᑦ ᑐᑭᓯᓇᓕᓚᐅᖅᑐᖅ ᐃᓄᐊᖅᑕᐅᔪᕕᓂᖅ, ᑖᓐᓇ ᕿᓅᑎᒌᓐᓇᖅᓱᑎᒍ ᑕᒃᑯ 10 years-ᖑᓕᖅᑐᖅ, 15 years-ᖑᓕᖅᑐᖅ ᑐᓴᓚᐅᖅᓯᒪᙱᑦᑐᒍᑦ ᕿᓂᕆᐊᓕᓚᐅᖅᓯᒪᒐᔅᓯ ᓇᒧᙵᓚᐅᕐᓂᖅᐸᑦ, ᖃᓄᐃᓕᐅᕈᑕᐅᓂᖅᐸᑦ ᓚᐅᑎᒋᒍᓐᓇᖅᑕᕗᑦ ᑕᕝᕘᓇ ᓂᐱᖃᕐᓂᖅᓴᐅᔪᒍᑦ. ᐱᓕᕆᖃᑎᒋᒐᓗᐊᖅᓱᑎᒍ ᑭᓯᐊᓂ ᑕᐃᒪᓐᓇᑦᑕᐅᖅ ᐃᓕᖅᑯᓯᖃᕐᒥᔪᒍᑦ ᐆᑦᑑᑎᒋᑐᐃᓐᓇᖅᑕᒃᑲ. ᐊᓯᐊᒍᑦ ᑐᓴᕈᑦᑕ ᕿᒫᕕᓐᓃᑦᑐᓂᓘᓐᓃᑦ ᑕᒃᑯ ᐅᑎᖅᑕᖅᑐᑯᓘᓕᖅᑐᐃᑦ ᐅᑯᐊ ᕿᑐᕐᖓᕆᑦ six, seven times ᖃᓄᒃᑲᓂᖅ ᐃᑲᔪᖅᑎᒌᒍᓐᓇᖅᐱᑕ, ᓇᐅᒃᑯᑦ ᒪᒥᓴᕐᓂᖃᕆᐊᖃᖅᐸᑦ ᑖᒃᑯᐊ ᑕᐃᒪᓐᓇ ᐆᑦᑑᑎᒋᓪᓗᒍᑦᑕᐅᖅ ᖃᓄᖅ ᐱᓕᕆᖃᑎᒋᒐᓱᓐᓂᕐᒥᒃ ᐅᖃᓪᓚᖃᑎᒋᒍᓐᓇᖅᑕᕗᑦ. ᖁᔭᓐᓇᒦᒃ. ᐊᐱᕆᙱᑕᓐᓂᒃ ᐅᖃᕈᒪᔭᖃᖅᐱᑦ ᑐᓵᔪᓂᒃ? ᑖᒃᑯᐊ ᐅᖃᐅᓯᕆᖃᑦᑕᖅᑕᕗᑦ advocacy group-ᑯᓪᓗ ᑕᖅᑭᐅᓚᐅᖅᑐᒥ, ᐋᒃᑲᓕᐊᓯ March-ᖑᓚᐅᖅᑐᒥ, May-ᖑᓕᕇᕋᑦᑕ. ᑮᓇᐅᔭᐃᑦ ᐃᓱᓕᑦᑎᑕᐅᕙᓪᓕᐊᓕᖅᑎᓪᓗᒋᑦ, ᑲᑎᔾᔨᖃᑎᒌᓐᓂᕐᒥᒃ ᖃᓄᒃᑲᓂᒃ ᑎᒥᐅᔪᓂᒃ ᕿᓂᐅᑎᒋᖃᑦᑕᕐᓂᐊᕋᑦᑕᒍ ᐊᕐᕌᒍᑕᒫᖅ ᐱᒋᐊᕐᕕᓕᓚᐅᖅᓱᑕ March-ᒥ. ᐃᑲᔪᖅᑎᒌᓪᓗᑕᑦᑕᐅᖅ ᑭᓯᐊᓂ ᐱᓕᕆᒍᓐᓇᕋᑦᑕ ᐅᕙᒍᑦ ᓂᐱᑐᐃᓐᓇᐅᒐᓱᐊᕋᑦᑕ ᐸᐅᒃᑑᑎᒃᑯᑦ. ᑭᓯᐊᓂ ᐃᓅᓪᓗᑕ ᖃᐅᔨᒪᒐᑦᑕ ᐃᑲᔪᖅᑎᒌᓱᑕ ᐱᓕᕆᒍᓐᓇᖅᑐᐊᓘᓲᖑᒐᑦᑕ ᑕᐃᒪᓐᓇᓴᐃᓐᓇ ᐸᐅᒃᑑᑎᒃᑯᑦ ᑕᐃᒪᓐᓇ ᐱᓕᕆᖃᑎᒌᓐᓂᕐᒥᒃ ᕿᓂᖃᑦᑕᕐᓂᐊᖅᑐᒍᑦ, ᕿᓂᖃᑦᑕᖅᑐᒍᑦ ᐅᓪᓗᒥᒧᑦ partnership ᓲᕐᓗ. ᑕᐃᒪᓐᓇᐃᑎᓪᓗᒍ ᐃᑲᔪᖅᑎᒌᓐᓂᕐᒥᒃ ᐊᖏᓂᖅᓴᒃᑯᑦ ᐱᒍᓐᓇᕐᓂᖅᓴᐅᓲᖑᒻᒥᒐᑦᑕ, ᑐᓴᐅᒪᓚᐅᖅᑐᒍᑦ ᑕᐃᔅᓱᒪᓂ ᐃᒪᐃᓕᐅᖃᑦᑕᐅᑎᒍᑦᑕ, ᑲᑎᖓᓪᓗᑕ ᐱᓕᕆᒍᓐᓇᖅᑐᐊᓘᒐᑦᑕ ᐆᑦᑑᑎᒋᑐᐃᓐᓇᖅᓱᒍ. ᑭᓯᐊᓂ ᐃᑉᐱᒋᖃᑎᒋᕙᔅᓯ, ᐊᓯᐅᔨᓂᑯᐃᑦ ᐅᓪᓗᒥᒨᒻᒪᑕ ᓱᓕ, ᐊᖏᕐᕋᔮᖃᕐᓂᑰᙱᑦᑐᐃᑦ ᐃᑉᐱᒋᖃᑎᒋᕙᕗᑦ, ᐊᕐᓇᐅᓪᓗᑕ ᐊᓱᕈᕐᕋᑦᑕ ᐃᓛᓐᓂᒃᑯᑦ ᓱᓕ ᐅᓪᓗᒥᒧᑦ ᑕᑯᔅᓴᐅᑯᓗᖃᑦᑕᙱᑦᑑᒐᓗᐊᖅ ᑭᓯᐊᓂ ᐅᓪᓗᒥᐅᒻᒪᑦ ᓱᓕ ᐊᑐᖅᑕᐅᔪᐃᑦ ᑖᒃᑯᓄᖓ ᕿᑐᕐᖓᕇᓐᓄᓪᓗ ᐃᑉᐱᒋᖃᑎᒋᕙᕗᑦ ᐃᓚᒌᑦᑐᐃᑦ ᑕᐃᒪᓐᓇ ᑕᒪᐅᙵᐃᓈᖅᓯᒪᖃᑦᑕᖅᑐᐃᑦ ᐃᓚᖏᑦ ᓱᓕ ᖃᔅᓯᑲᓪᓚᐅᒻᒪᑕ, ᐃᑉᐱᒋᕙᕗᑦ, Red Dress Day-ᓚᒍᑎᒋᔭᕗᑦ ᐅᓪᓗᒥ ᐃᖅᑲᐅᒪᕙᕗᑦ, ᑖᓐᓇ ᐱᒻᒪᕆᐊᓘᒻᒪᑦ. ᖁᔭᓐᓇᒦᕋᐃᓐᓂᐅᔪᑎᑦ ᓚᐃᓴ ᐊᐱᖅᓱᕈᓐᓇᓵᕋᒃᑭᑦ ᑕᕝᕘᓇ. ᔮ, ᐃᓕᔅᓯᑦᑕᐅᖅ. ᖁᔭᓐᓇᒦᒃ. ᐄ, ᐃᐱᑦᑕᐅᖅ, ᐃᓕᔅᓯᑦᑕᐅᖅ. ᔮ. ᑖᓐᓇ ᐊᐱᖅᓱᓵᒃᑲᕋ ᓚᐃᓴ, ᖁᔭᒋᒻᒪᕆᒃᐸᕋ ᐱᕕᖃᓵᕐᒪᑦ ᐸᐅᒃᑑᑎᒃᑯᓐᓂᒃ ᑭᒡᒐᖅᑐᐃᓪᓗᓂ ᐊᐱᖅᓱᖅᑕᐅᔪᓐᓇᓵᖅᑐᖅ. ᑖᔅᓱᒥᖓ ᐅᖃᐅᓯᖃᖅᑎᓪᓗᑕ ᑕᕐᕆᔭᕐᓂᐊᖅᑕᕗᑦ ᑖᓐᓇ 3 minutes-ᒥ ᑕᑭᓂᖃᖅᑐᖅ ᐊᕐᓈᐱᒃ. Natan Obed ᐊᒻᒪᓗ ᓇᑯᓯᑦ ᐅᖃᓪᓚᒃᑎᓪᓗᒋᑦ ᖃᓪᓗᓈᑎᑑᒐᓗᐊᖅ ᑕᕐᕆᔭᓚᐅᕐᓚᕗᑦ. We sometimes have things that are in our society that are just in front of our face, that we don't understand as pathways leading to risk for Inuit women and girls. Things such as medical travel or going south for education, basic interactions between, you know, Inuit women and people and specific populations in the South that are looking for ways for human trafficking or other sorts of, I guess, illegal ends. We learn from the national inquiry findings, but we also hear from service providers and Inuit women about how dangerous sometimes it is to go down south, and then what scenarios Inuit women and their children find themselves in very quickly. We need to do more to provide wraparound supports. We need to have policy decisions that ensure that we are safe within our own homes, and that we provide safety for everyone when they're looking for services, when they have no other choice. In many cases, Inuit women do not have a choice of where they give birth. They don't have a choice about whether, if they want to go to post-secondary in a particular field, they have to go down south. At ITK, we've convened a meeting specifically on human trafficking and brought together service organizations, the RCMP and other police forces, and Inuit organizations to talk about this issue. I don't think enough has been done to talk about the very real risks and to prepare Inuit women and their families for the risks that are associated today. Because there's so many pathways that lead to human trafficking or other forms of abuse. It's not that I would change anything for them, right? It is society. If society would do better. I know that at Cabot Square we have young Inuit women that come through and they get targeted right away. So they are allowed to go wherever they want and do what they want, and they don't have to be targeted. Why? Why are they being targeted, and why aren't the police doing more about it? I know that we have two mediators at Cabot Square. One is Inuk, and we're always trying to have conversations and trying to talk to the police about this guy, this person, these traffickers are here. Like, someone needs to do something. Doesn't seem to be a priority, right? ᖁᔭᓐᓇᒦᒃ ᕿᓐᓄᒃ ᐊᐱᖅᓱᕈᓐᓇᓵᕋᒃᑯ ᓚᐃᓴ, ᑖᓐᓇ ᑕᕐᕆᔭᐱᓪᓚᓵᖅᑕᓯ ᐊᕐᓈᐱᒃ-ᒦᑦᑕᐅᔭᐅᔪᖅ, ᐊᔾᔨᓕᐅᕆᓚᐅᖅᓯᒪᔭᕗᑦ ᐊᕐᕌᓂ, ᓴᖅᑭᑕᕆᐅᖅᖢᓂ ᐊᕐᕌᒍᒋᔭᑕ ᐃᓗᐊᓂ, ᑖᒃᑯᐊ ᐊᔾᔨᒌᙱᑦᑐᑦ ᐊᕐᓇᐃᑦ ᐊᖑᑏᓪᓗ ᐊᐱᖅᓱᖅᖢᑎᒍ, ᐃᓄᐊᖅᑕᐅᓂᐅᒃ ᐊᓯᐅᔭᔭᐅᓯᒪᔪᓪᓗ ᒥᒃᓵᓄᑦ, ᑖᓐᓇ ᐃᓄᐃᑦ ᐊᐱᕇᑦ ᑲᓇᑕᒥ ᐃᒃᓯᕙᐅᑕᕆᔭᐅᔪᖅ Natan Obed ᐊᐱᖅᓱᕈᓐᓇᓚᐅᕐᒥᒐᑦᑎᒍ, ᖁᔭᓐᓇᒦᒃ ᓇᓗᓇᐃᕆᓵᖅᑐᖅ ᑖᒃᑯᐊ ᐃᑲᔪᖅᑎᒌᒐᓱᖃᑦᑕᕐᓂᖏᓐᓂᒃ ᕿᓂᖅᑎᓪᓗᒋᑦ, ᐊᒻᒪᓗ ᓇᓗᓇᐃᖅᑕᐅᓯᒪᔪᑦ ᐳᑭᖅᑕᓕᒃᑯᓐᓄᑦ ᑐᓴᖅᑎᑕᐅᖃᑦᑕᕐᒪᑕ ᐃᓚᒋᔭᐅᔪᓂᒡᓘᓐᓃᑦ ᐊᓯᐅᔪᖃᕐᓂᕌᖓᒥ, ᐃᓄᐊᖅᑕᐅᔪᖃᕐᓂᕌᖓᒥᓗ, ᑖᒃᑯᐊ ᑎᒥᐅᑎᓪᓗᒋᑦ ᖃᓄᖅᑑᕋᓱᖃᑦᑕᕐᓂᖏᓐᓂᒃ ᓇᓗᓇᐃᕆᓵᖅᑐᖅ. ᐊᒻᒪᓗ ᓇᑯᓯᑦ, ᑕᐃᑲᓂ ᐊᕐᓇᓄᑦ ᕿᒫᕝᕕᒃ Montreal-ᒥᑦ ᑐᑭᒧᐊᒃᑎᑦᑎᔨᒻᒪᕆᒋᔭᐅᔪᖅ, ᐊᐱᖅᓱᕈᓐᓇᓚᐅᕐᒥᒐᑦᑎᒍ ᐃᑲᔪᖃᑦᑕᖅᓯᒪᖕᒪᑦ ᐊᕐᓇᓄᑦ ᐅᓄᖅᑐᓄᑦ ᑕᐃᑲᓂ ᓄᓇᖃᖅᑳᖅᑐᓂᓪᓗ Montreal ᓄᓇᖓᓐᓂ. ᑖᓐᓇ ᐊᐱᖅᓱᕐᓂᐊᓕᕐᒥᔭᕋ Lori Idlout ᑐᙵᓱᒃᑎᑦᑐᒪᓕᕐᒥᐸᕋ ᑕᕝᕘᓇ ᓴᖅᑭᔮᑲᐅᑎᒋᑎᓪᓗᑕ. ᑐᙵᓱᐃᓐᓇᓚᐅᕐᒥᒋᑦ Lori. ᖁᔭᓐᓇᒦᒃ. ᖁᔭᓐᓇᒦᒃ Lucy ᑐᙵᓱᒃᑎᒃᑲᕕᙵ, ᖁᕕᐊᓱᒃᐳᖓ ᐅᖃᖃᑎᒌᖕᓂᐊᖅᑎᓪᓗᓄᒃ. ᑐᓵᕕᙵ? ᐄ, ᑐᓴᖅᓴᐅᙱᓚᖓ. I cannot hear Lori from my end. ᐅᖃᓪᓚᒃᑲᓗᐊᖅᐳᖓ, ᐅᖃᓪᓚᒃᑲᓗᐊᖅᐳᖓ. ᑐᓴᖅᓴᐅᓯᕕᑦ? ᑐᓵᓕᖅᐱᖓ, ᐅᖃᓪᓚᒃᑲᓗᐊᖅᐳᖓ, ᑕᐃᒪᓐᓇ ᑭᐅᒐᓗᐊᖅᖢᖓ. ᑐᓵᓕᖅᐸᒋᑦ. Okay, ᐄ, ᖁᔭᓐᓇᒦᒃ Lucy ᑐᙵᓱᒃᑎᒃᑲᕕᙵ. ᐊᓕᐊᓇᐃᑦ ᒪᓕᒐᓕᐅᖅᑎᐅᑎᓪᓗᑎᑦ ᓄᓇᕗᒧᑦ ᑕᑉᐹᓂ ᑲᑎᒪᕕᒃᑐᐊᕐᒥᑦ ᑕᒫᓃᖃᑎᒋᔪᓐᓇᕐᒥᒐᒃᑭᑦ ᐃᓕᕆᔭᒃᓴᖃᐅᕋᓗᐊᖅᑎᓪᓗᑎᑦ. ᐄ, ᐃᓛ ᖁᕕᐊᒋᔭᖃᐃᓐᓇᐅᔭᖅᐸᒃᐳᖓ ᑕᑰᑎᒑᖓᓐᓄᒃ, ᒪᒃᑯᒃᖢᓄᒃ ᐱᕈᖃᑎᒌᓚᐅᖅᑎᓪᓗᑕ, ᑖᓐᓇ ᖁᕕᐊᒋᓐᓇᖅᑕᒋᑦ ᐃᓛ ᑕᐃᒪᙵᓂᑦ ᐅᐱᒌᓐᓇᖅᐸᒋᑦ ᒪᒃᑯᓚᐅᕐᓂᑦᑎᓐᓂ. ᐊᒻᒪ ᖁᔭᓐᓇᒦᒡᓗ. ᑖᒃᑯᐊ ᑐᓴᐅᒪᙱᑦᑐᓂᒃ ᐃᓅᖃᑎᑦᑎᓐᓄᑦ ᑭᓇᐅᒻᒪᖔᖅᐱᑦ ᓇᓗᓇᐃᕈᓐᓇᖅᐱᑦ ᓯᕗᓪᓕᕐᒥ? ᐄ, Lori Idlout-ᖑᔪᖓ ᓄᓇᕗᒻᒥᐅᓄᑦ ᒪᓕᒐᓕᐅᖅᑎᕐᔪᐊᕆᔭᐅᓪᓗᖓ. ᖁᔭᓐᓇᒦᒃ. ᑖᓐᓇ ᐊᐱᖅᑯᑎᒋᔪᒪᔭᒃᑲ ᐃᓕᖕᓄᑦ, ᑖᓐᓇ ᐅᓪᓗᕆᔭᐅᑎᓪᓗᒍ ᐊᓯᐅᔨᔭᐅᓯᒪᔪᑦ ᐃᓄᐊᖅᑕᐅᓯᒪᔪᐃᓪᓘᓐᓃᑦ ᐊᕐᓇᐃᑦ ᓂᕕᐊᖅᓵᑦ ᒪᕐᕈᐃᓕᖅᑲᖓᔪᓂᒡᓗ ᐃᓅᓯᖃᖅᑐᑦ ᐊᖑᑎᒪᐃᑦ ᐊᕐᓇᒪᔪᐃᑦ. ᐅᓪᓗᒥ ᐊᐅᐸᖅᑐᒥ ᐊᑐᕋᓐᓄᒃ ᑖᒃᑯᐊ ᓇᓗᓇᐃᕐᕕᒋᓪᓗᑎᒍ ᐃᒃᐱᒋᔭᕗᑦ, ᐃᓅᖃᑎᕗᑦ. ᑕᒪᓐᓇ ᐅᖃᐅᓯᐅᔪᓯᒪᕙ ᑕᑉᐱᑲᓂ ᑲᑎᒪᕕᒃᑐᐊᕐᒥ? ᐄ, ᐸᕐᓇᐃᓯᒪᔪᒍᑦ ᐃᓛᖏᓛ ᐅᓪᓛᖅ ᓄᓇᖃᖅᑳᖅᓯᒪᔪᐃᑦ, ᒪᓕᒐᓕᐅᖅᑎᓪᓗ ᑲᑎᖓᑎᑕᐅᖅᑲᐅᒻᒪᕆᒃᑭᓪᓗᑎᒃ, ᑖᒃᑯᐊ ᑖᒃᓯᒪᐅᑉ ᐅᓪᓗᖓᓐᓂ ᕿᒪᒃᑕᐅᓯᒪᔪᑯᓗᐃᓪᓗ ᐊᓯᐅᖅᑲᓯᒪᔪᑦ, ᐃᓄᐊᖅᑕᐅᓯᒪᔪᓪᓗ ᐃᓱᒪᒋᓪᓗᑎᒍᑦ, ᑖᒃᑯᐊ ᐊᓪᓚᐃᑦ ᐃᓛ ᓄᓇᖃᖅᑳᖅᓯᒪᔪᐃᑦ ᐊᐅᓚᓂᕆᔾᔪᑎᒋᔭᖏᓐᓂᒃ ᐊᑐᖅᖢᑎᒃ ᑕᐅᑐᒋᐊᖅᑐᖃᑕᐅᖅᑲᐅᓪᓗᑕ Prime Minister Mark Carney ᐊᒻᒪᓗ ᓄᓕᐊᖓ ᑕᐃᑲᓃᖅᑲᐅᓪᓗᑎᒃ ᑕᒪᓐᓇ ᐊᒃᓱᐊᓗᒃ ᐃᒃᐱᖕᓂᐊᓂᖓ ᐅᔾᔨᕐᓇᖅᑲᐅᓪᓗᓂ. ᐅᐊᑦᓯᐊᕈᓗ ᐊᐱᖅᓱᕐᓇᓕᕐᒥᒃᐸᑦ ᐊᐱᖅᓱᕐᓂᐊᕆᓪᓗᖓ ᐊᑕᐅᓯᕐᒥᒃ ᐊᐱᖅᑯᑎᖃᓱᔪᓐᓇᓲᖑᒐᑦᑕ ᐊᐱᖅᓱᕐᓂᐊᖅᖢᖓ ᐅᐊᑦᓯᐊᕈ ᑖᓐᓇ ᖃᓄᖅ ᐃᑲᔪᖅᑐᐃᓂᐊᕐᒪᖔᑦᑕ ᓱᓕ ᒐᕙᒪᑐᖃᒃᑯᑦ ᑖᒃᑯᓄᖓ, ᑖᒃᑯᐊ ᐃᓱᒪᒋᔭᑦᑎᓐᓄᖏᓛ ᐊᐅᐸᖅᑐᒥᑦ ᐊᑐᓪᓗᐊᑕᕋᓱᒃᑎᓪᓗᑕ. ᑖᓐᓇ ᐊᐱᖅᓱᓵᕋᒃᑯ ᐸᐅᒃᑑᑎᒃᑯᓐᓄᑦ ᐃᒃᓯᕙᐅᑕᕆᔭᐅᔪᖅ ᓚᐃᓴ ᓇᓗᓇᐃᕆᓵᕐᒪᑦ ᑮᓇᐅᔭᓂᒡᒎᖅ ᑐᒃᓯᕋᐅᑏᑦ ᑕᒪᒃᑯᐊ ᓄᖅᑲᖅᑎᑕᐅᓛᓕᕐᓂᖏᓐᓄᑦ ᒐᕙᒪᑐᖃᒃᑯᓐᓂᑦ. ᑖᓐᓇ ᐅᖃᐅᓯᕆᓂᐊᖅᐱᐅᒃ ᐊᐱᖅᑯᑎᖃᖅᑎᓪᓗᑎᑦ ᐅᓪᓗᒥ? ᑕᒪᓐᓇᓕ ᐃᓛ ᐱᑕᖃᒃᑲᓐᓂᕐᓂᐊᕐᓂᖓᓐᓂᒃ ᑐᓴᐅᒪᑎᑕᐅᖏᓐᓇᒪ ᐅᖃᐅᓯᕆᔾᔮᙱᓪᓗᒍ ᑭᓯᐊᓂ ᑖᒃᑯᐊ ᐅᓂᒃᑳᖅᑕᐅᓚᐅᖅᑎᓪᓗᒋᑦ ᑮᓇᐅᔭᐃᑦ ᑲᔪᓯᕙᓪᓕᐊᓂᖏᓐᓂᒃ ᐅᐱᕐᖓᒃᓵᖑᔪᒥᒃ SPREP economic statement-ᖑᔪᒥᒃ ᓇᓗᓇᐃᕐᕕᐅᓚᐅᖅᑐᒍᑦ ᓲᕐᓗ ᑮᓇᐅᔭᕐᔪᐊᑦ ᑲᔪᓯᑎᑕᐅᖏᓐᓇᕐᓂᐊᖅᑐᑦ ᑖᒃᑯᐊ ᑲᔪᓰᓐᓇᓚᐅᕐᒪᑕ ᐅᖓᑖᒍᒃᑲᓐᓂᖅ ᑲᔪᓰᓐᓇᕐᓂᐊᖅᑐᑦ ᓲᕐᓗ ᑖᒃᑯᐊ ᐃᖅᑲᖅᑐᐃᔨᓕᕆᔨᕐᔪᐊᒃᑯᑦ ᑮᓇᐅᔭᕐᓂᒃ ᐱᑕᖃᕐᓂᐊᖅᖢᑎᒍ 105 million, ᑖᒃᑯᐊ ᐃᑲᔪᖅᑐᐃᒐᓱᒃᖢᑎᒃ, ᑖᒃᑯᐊ ᐃᑲᔪᖅᑐᖅᑕᐅᔭᕆᐊᖃᕐᓂᖏᓐᓂᒃ ᓲᕐᓗ ᐊᕐᓇᐃᑦ ᐋᓐᓂᖅᓱᖅᑐᖅᑕᐃᓕᖁᓪᓗᒋᑦ ᐃᓚᒌᑦᑎᐊᖁᔨᓂᕐᒥᑦ, ᐊᒻᒪᓗ ᐱᖃᑖ 25 million-ᒎᖅ ᑐᓂᔭᐅᓛᕐᒥᔪᑦ ᐸᕇᓯᒃᑯᓐᓄᑦ ᑖᒃᑯᐊ ᑭᐅᑦᑎᐊᒃᑲᓐᓂᖅᐹᓪᓕᖁᔭᐅᓪᓗᑎᒃ, ᐊᒻᒪ ᑭᖑᓪᓕᖅ ᑖᓐᓇ ᐅᓂᒃᑲᐅᑕᐅᓯᒪᖃᑕᐅᓚᐅᖅᑐᖅ ᑖᒃᑯᐊ ᓲᕐᓗ ᐊᖏᕋᖃᙱᑦᑐᐃᑦ ᖃᓄᖅ ᐱᓕᕆᔭᐅᑦᑎᐊᒃᑲᓐᓂᕈᓐᓇᕐᒪᖔᑦ, ᐃᑲᔪᖅᑐᖅᑕᐅᑦᑎᐊᒃᑲᓐᓂᕈᓐᓇᕐᒪᖔᑦ, ᑖᒃᑯᐊ ᓄᓇᕗᑦ ᒐᕙᒪᒃᑯᓐᓂᒃ ᐋᔩᖃᑎᖃᕐᓗᑎᒃ, Yukon ᒐᕙᒪᒃᑯᖏᓪᓗ ᐊᒻᒪᓗ NWT ᒐᕙᒪᒃᑯᖏᓐᓂᒃ ᑖᒃᑯᐊ ᑮᓇᐅᔭᐃᑦ ᐃᒡᓗᓕᕆᓂᐅᑉ ᒥᒃᓵᓄᑦ ᐊᖏᖃᑎᒌᒍᑎᖕᒥ ᓴᖅᑮᓛᕐᓂᕋᖅᖢᑎᒃ ᑖᓐᓇ ᑲᑎᓯᒪᓪᓗᓂ 125 million-ᒥ ᑕᒪᒃᑯᐊ ᐃᑲᔪᖅᑐᐃᒐᓱᖕᓂᕐᒧᑦ ᓴᖅᑭᑕᐅᓂᐊᕐᓂᕋᖅᑕᐅᔪᖅ. ᖁᕕᐊᓇᖅ ᑕᒪᒃᑯᐊ ᐅᖃᐅᓯᕆᒐᕕᒋᑦ ᐱᕙᓪᓕᐊᔪᑦᑎᐊᕙᐅᔪᒥᓇᕐᒪᑕ ᐃᒡᓗᖃᕐᓂᖅ ᑕᒪᓐᓇ ᐊᒃᓱᐊᓗᒃ ᐊᑑᑎᖃᕐᒪᑦ, ᐃᓱᒪᒧᓪᓗ ᐃᓚᒌᓐᓄᑦ ᐃᓄᒋᐊᓗᐊᖅᑐᒦᓪᓗᓂ ᐃᓛᓐᓂᒃᑯᑦ ᐊᒃᓱᕈᕐᓇᓲᖑᒻᒪᑦ. ᖁᔭᓐᓇᒦᖑᔪᑎᑦ ᐃᓅᖃᑎᑦᑎᓐᓂᒃ ᑭᒡᒐᖅᑐᐃᓪᓗᑎᑦ ᑕᑉᐱᑲᓂ ᑲᑎᒪᕕᒃᑐᐊᕐᒦᓐᓇᕕᑦ. ᐄ, ᑭᒡᒐᖅᑐᐃᑦᑎᐊᖏᓐᓇᕋᓱᖕᓂᐊᖅᐳᖓ, ᐃᓅᖃᑎᒃᑲ ᐅᐱᒋᓐᓇᐅᔭᕋᒃᑭᑦ, ᑕᐃᒪᙵᓂᑦ ᐱᕈᖅᓴᖅᖢᖓ ᐃᑲᔪᖅᑎᒌᒋᐊᖃᕐᓂᕐᒥᑦ ᐱᕈᖅᓴᖁᔭᐅᓚᐅᕋᑦᑕ ᐊᑏ ᑕᐃᒪ ᑲᔪᖏᖅᓴᐃᕗᖓ ᐃᓅᖃᑎᒌᒃᑐᑎᒍᑦ ᐃᑲᔪᖅᑎᒌᖃᑦᑕᕐᓗᓄᒃ, ᑖᒃᑯᐊᓗ ᐃᑲᔪᖅᑎᒌᒍᓐᓇᙱᒃᑯᑦᑕ ᐅᖄᓚᐅᑏᑦ, ᓈᓴᐅᑏᑦ, ᐊᑭᖃᙱᑦᑐᑦ ᐱᑕᖃᖅᑐᐊᓗᐃᓪᓗ, ᑕᒪᒃᑯᐊ ᐃᑲᔪᖅᑎᒌᖃᑎᒌᖕᓂᕐᒥᑦ ᐱᑕᖃᕐᓂᖓᓐᓂᒃ ᐃᖅᑲᐃᒋᐊᖅᑎᑦᑎᒃᑲᓐᓂᑐᐃᓐᓇᖅᐳᖓ ᑕᒪᓐᓇ ᐊᒃᓱᕈᕐᓇᖅᑐᒃᑰᖅᓯᒪᑎᓪᓗᑕ, ᑖᓐᓇ ᐃᓅᖃᑎᒌᑦᑎᐊᕋᓱᖕᓂᖅ ᓴᐱᕐᓇᓚᐅᑲᖃᑦᑕᕐᒪᑦ ᐅᑎᕈᓐᓇᖅᑐᒍᑦ ᑭᓯᐊᓂ ᐃᓅᖃᑎᒌᑦᑎᐊᕐᓂᕐᒧᑦ, ᓇᒡᓕᒍᓱᖃᑎᒌᖕᓂᕐᒧᑦ, ᑕᒪᒃᑯᐊ ᕿᑐᕐᖓᖅᐳᑦ, ᐃᕐᖑᑕᖅᐳᑦ ᓯᕗᓂᒃᓴᓕᐅᕐᓂᐊᖅᑎᓪᓗᑕ, ᐃᓱᒪᓕᐅᑦᑎᐊᖃᑎᒌᒃᑕ, ᐃᓱᒪᒋᔪᓐᓇᐃᖅᓯᓂᕐᒥᓪᓗ ᐃᓅᓯᖃᑎᒌᑦᑎᐊᕋᓱᖃᑦᑕᖅᑕ. ᖁᔭᓐᓇᒦᒃ ᐃᖅᑲᐃᑎᒻᒥᒐᑦᑎᒍ ᐃᓅᖃᑎᒌᑦᑎᐊᕋᓱᖕᓂᕐᒥᒃ, ᐃᓱᒪᒋᔪᓐᓇᐃᖅᓯᓂᕐᒥᓗ ᐃᓅᖃᑎᑦᑎᓐᓂᒃ. ᑕᐃᒪ ᐅᓪᓗᒥ ᑖᓐᓇ Mary Papatsie ᒥᙳᐃᖅᓯᕕᒃ ᐊᑦᑎᖅᑕᐅᓂᐊᕐᒪᑦ ᐋᑐᕚᒥᑦ ᐅᐸᒍᑎᔪᓐᓇᕐᓂᐊᖅᑰᖅᐱᑦ? ᑖᖑᒐᓗᐊᖅ ᑐᓴᐅᒪᓪᓗᖓ ᑲᔪᓯᓂᐊᕐᓂᖓᓐᓂ ᑭᓯᐊᓂ ᑕᐃᑲᓂ ᑲᑎᒪᕕᒡᔪᐊᕐᕕᖕᒦᑦᑕᕆᐊᖃᕐᓂᐊᕋᒪ, ᐃᓱᒪᒋᓂᐊᖅᐸᒃᑲ ᐃᓛ ᑕᐃᑲᓃᑦᑐᑦ, ᑖᓐᓇ Mary Papatsiekkuᓗ ᐊᑎᖓ ᐱᑕᖃᐃᓐᓇᕐᓂᐊᖅᑎᓪᓗᒍ ᑖᓐᓇ ᐊᒃᓱᐊᓗᒃ ᐅᐱᒋᕙᕋ ᐳᐃᒍᖅᑕᐅᒋᐊᖃᙱᒻᒪᕆᖕᒪᑦ. ᐊᐱᕆᙱᑕᓐᓂᒃ ᐅᖃᕈᒪᔭᖃᖅᐱᑦ ᑕᕝᕙᐅᒍᑎᓚᐅᙱᓐᓂᓐᓂ? ᐄ, ᖁᔭᓐᓇᒦᑐᐃᓐᓇᓕᖅᐳᖓ ᑖᒃᓱᒥᖓ ᐊᐱᖅᓱᕋᕕᑦ ᑕᒪᒃᑯᐊ ᐊᕐᓇᐅᔪᑎᒍᑦ ᓴᙱᔪᐊᓘᒐᓗᐊᕋᑦᑕ, ᓴᙱᓂᖅᐳᑦ ᐅᔾᔨᕐᓇᖅᑏᓐᓇᕆᐊᖃᖅᑕᕗᑦ, ᓴᙱᓂᖅᐳᑦ ᑕᑯᑏᓐᓇᕆᐊᖃᖅᑕᕗᑦ, ᐊᑏ ᐊᕐᓇᐅᖃᑎᒋᔭᕗᑦ ᖁᕝᕙᖅᑎᖃᑎᒌᖃᑦᑕᖅᑕ, ᖁᕝᕙᖅᑎᖃᑎᒌᒡᓗᑕ ᓯᕗᓂᒃᓴᑦᑎᓐᓂ ᐸᕐᓇᐃᑦᑎᐊᕈᓐᓇᖅᑐᐃᓐᓇᐅᒐᑦᑕ. ᖁᔭᓐᓇᒦᕋᐃᓐᓂᐅᔪᑎᑦ Lori, ᐊᐱᖅᓱᕈᓐᓇᓵᕋᒃᑭᑦ. ᐄ, ᖁᔭᓐᓇᒦᒃᑕᐅᖅ Lucy, ᐅᓪᓗᖃᑦᑎᐊᕐᓂᐊᕆᕗᑎᑦ. ᑕᕝᕙᐅᕗᑎᑦ. ᑕᕝᕙ ᑖᓐᓇ Lori Idlout ᐊᐱᖅᓱᓵᕐᒥᔭᕋ ᑕᑉᐱᑲᓂ Parliament-ᒥᑦ. Lori ᐱᕕᖃᖅᑎᓪᓗᒍ ᖁᔭᓐᓇᒦᖅᐸᕋ ᐱᓕᕆᐊᒃᓴᖃᐅᖅᑎᓪᓗᒍ, ᐅᐸᒍᓐᓇᙱᑦᑐᕉᖅ, ᒪᒥᐊᑉᐳᖅ, ᑭᓯᐊᓂ ᐅᖃᖅᑕᖓ ᓇᓗᓇᓵᙱᑦᑐᖅ, ᖁᔭᒋᕙᕋᓗ ᐳᐃᒍᖅᑕᐅᔾᔮᙱᒻᒪᑦ Mary Papatsie. ᑕᐃᒃᑯᐊᓗ ᐃᓕᓴᖅᓯᔪᑦ, ᐊᒻᒪᓗ ᐃᓚᑯᓗᖓ ᐊᐱᕆᓚᐅᕋᒃᑯ ᑖᓐᓇ ᐅᖃᐅᓯᕆᔪᓐᓇᕐᒪᖔᑦ. ᖁᔭᓐᓇᒦᓚᐅᕐᒪᑦ ᓇᓗᓇᐃᖅᐸᒋᓚᐅᕋᑦᑕ, ᑕᒪᒃᑯᐊ ᐅᖃᐅᓯᕆᑎᓪᓗᑎᒍ. ᐃᓚᖏᑦ ᐃᓱᒪᒋᕙᕗᑦ ᐅᕙᒍᑦ ᕿᔾᔭᓪᓗᒐᖓᓂᑦ ᐃᖅᑲᓇᐃᔭᖅᑎᐅᔪᑎᒍᑦ. ᑖᓐᓇ ᑕᕝᕙ ᓴᖅᑭᔮᕐᓂᐊᕐᒪᑦ ᓇᓗᓇᐃᕆᓯᒪᔪᖅ ᐅᓐᓄᒃᓴᖅ 2-ᒥᑦ 3-ᒧᐊᕋᓱᖕᓂᖓᓂ ᑲᑎᖓᓂᐊᕐᒪᑕ ᓴᖅᑭᔮᖅᑎᐊᓪᓚᒡᓚᕗᑦ ᐊᐃ. ᑕᐃᒪᐃᓕᖓᑎᓪᓗᒍ, ᐅᕙᒍᑦ ᕿᔾᔭᓪᓗᒐᖓᒍᑦ ᑐᓴᖅᑎᑦᑎᔪᒪᔪᒍᑦ ᐃᓕᓯᓂᒃ, ᐋᑐᕚᒦᒃᑯᕕᑦ ᐅᐸᒍᓐᓇᖅᐳᑎᑦ ᑕᐃᑯᖓ ᓴᖅᑭᔮᖅᑎᓪᓗᒋᑦ ᐅᓐᓄᒃᓴᐅᔪᖅ. We will now be seeing a clip and information about Mary Papatsie Park revealing in Ottawa. ᖁᔭᓐᓇᒦᕋᐃᓐᓄᒃ, ᑖᓐᓇ ᒥᙳᐃᖅᓯᕕᒃ ᐊᑦᑎᖅᑕᐅᑎᓪᓗᒍ ᐃᓄᐊᖅᑕᐅᓚᐅᖅᓯᒪᔪᖅ ᓇᓗᓇᕈᓐᓃᕐᒪᑦ ᐊᓯᐅᔨᔭᐅᓚᐅᖅᓯᒪᔪᖅ 2017-ᖑᑎᓪᓗᒍ. ᐃᓚᑯᓗᖏᑦ ᐃᓱᒪᒋᕙᕗᑦ, ᑕᐃᑲᓂ 217 Edmund Street, Ottawa-ᒥᑦ ᒪᑉᐱᖅᑕᐅᓂᐊᖅᑐᖅ ᓇᓗᓇᐃᕆᓂᐊᖅᑐᑦ 3-ᒥᑦ 4-ᒧᐊᕋᓱᖕᓂᖓᓂ ᑲᓇᖕᓇᐅᑉ ᓇᐃᓴᐅᑎᖓ ᒪᓕᒃᖢᒍ. ᐃᓅᔪᓐᓃᖅᓯᒪᔪᕕᓃᑦ ᐃᓱᒪᒋᓪᓗᑎᒍᑦ ᐊᐅᑉᐸᖅᑐᒥᒃ ᐊᑐᖅᐳᒍᓪᓗᒥᐅᔪᖅ, ᑖᒃᑯᐊᓗ ᐊᓯᐅᔨᔭᐅᓚᐅᖅᓯᒪᔪᑦ ᓇᓂᔭᐅᙱᓴᐃᓐᓇᖅᑐᕕᓃᑦ. ᐃᑲᔪᖅᑕᐅᔪᒪᒍᕕᑦ ᑖᒃᑯᐊ ᐃᖅᑲᐃᑎᑕᐅᒍᕕᓪᓘᓐᓃᑦ ᐃᒃᐱᒋᕙᔅᓯ, ᐃᓚᖃᕆᕗᒍᑦ ᐅᑎᖅᓯᒪᙱᑦᑐᒥᒃ ᓄᓇᑦᑎᓐᓄᑦ ᐃᓪᓗᑯᓗᒋᓚᐅᖅᓯᒪᔭᕋ. ᐊᓪᓚᑦᑖᒪ ᐅᖃᐅᓯᕆᓚᐅᖅᑕᖓ ᐃᒃᐱᖕᓇᕐᒪᑦ, ᐃᒃᐱᒍᓱᖃᑎᒋᕙᔅᓯ, ᐃᓅᖃᑎᒃᑲ. ᑕᐃᒪᐃᑦᑎᓪᓗᒍ ᑖᒃᑯᐊ ᓴᖅᑭᔮᐱᓪᓚᖕᓂᐊᕐᒥᔪᑦ, ᖁᕕᐊᓱᖃᑎᒌᒃᑎᓪᓗᒋᑦ ᓴᙱᓂᖅᐳᑦ ᐃᓅᑦᑕ, ᐃᓅᓯᑦᑕ ᐃᓚᖓ ᐱᖅᑯᓯᖓ ᐃᓕᖅᑯᓯᖅᐳᑦ, ᕿᓚᐅᔾᔭᖅᑐᑦ ᐊᕐᕕᐊᓂ ᓴᖅᑭᔮᖅᑎᓚᐅᑲᖕᓂᐊᕐᒥᔭᕗᑦ, ᓴᙱᓂᕆᔭᕗᑦ ᐃᖅᑲᐃᑎᒃᑲᓐᓂᕐᓗᓯ ᐃᓅᖃᑎᒃᑲ. ᑕᐃᓐᓇᓗ ᖁᔭᓐᓇᒦᖅᐸᕋ ᓚᐃᓴ ᐊᐱᖅᓱᕈᓐᓇᖅᑲᐅᒐᒃᑯ ᐸᐅᒃᑐᑎᒃᑯᓐᓂᑦ, ᐊᒻᒪᓗ ᖁᔭᓐᓇᒦᕆᕙᕋ Lori Idlout, ᑕᑉᐱᑲᓂ Parliament-ᒥ ᐃᖅᑲᓇᐃᔭᖅᐸᒃᑐᖅ ᓄᓇᕗᒻᒥᐅᑕᓂᒃ ᑭᑭᐊᖅᑐᐃᓪᓗᓂ. ᐅᖃᖅᑎᐅᔪᖓ Lucy, ᑕᕐᕆᔭᓚᐅᐱᓪᓚᖕᓂᐊᕋᔅᓯ. To summarize this afternoon's show, today we were talking about missing and murdered Indigenous women and girls and two-spirited people. To respect and to acknowledge that Uvagut TV and staff have this acknowledgement of missing Indigenous and or murdered Indigenous women, girls, two-spirited here in Canada and throughout the world, because there's Indigenous people all over the globe. So today we recognize that we are aware and respect those people that have missing family members or family members that were committed murder. We feel you and we respect you. Today's guest was Laisa Audlaluk from Pauktuutit, chairperson, and also Lori Idlout, Member of Parliament for Nunavut. I appreciate their time and respect them for meeting me here on live on Uvagut TV. To show our strength as Inuit here on Uvagut TV, and to remind our audience the strength we have as Inuit communities here in Arviat. It was pre-recorded and it was live, and now it's recorded. We will show it to you to remind you how far we have come. We've been here for millennia, and we will still be here as long as the earth goes around the sun. We've always been here, and we are strong, and we will be there to support one another. As Lori said, we have to continue to support each other as women, as Indigenous people, and here on Uvagut TV, that's our goal as well. It is owned and operated by Inuit, but also collaborating and working closely with non-Inuit as a united group. I'm your host, Lucy, and we'll be showing you drum dancing event in Arviat. ᑖᒃᑯᐊ ᕿᓚᐅᔾᔭᖅᑐᑦ ᐊᕐᕕᐊᓂᑦ ᑕᐅᑐᓚᐅᕐᓚᕗᑦ.